ꓕꓲ ꓟꓵ ꓡꓰ ꓕꓲ ꓟꓽ ꓗꓪ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓥꓯ ꓡꓲ ꓢꓴ ꓮ ꓐꓽ ꓮ ꓟ ꓣꓱꓽ ꓢꓴ ꓐꓴ ꓔꓯ ꓢꓷꓸ ꓜꓲ ꓘꓶꓽ ꓐꓯˍ ꓟ ꓕꓲ ꓕꓲ ꓒꓳꓽ ꓗꓪ ꓐꓰ ꓢꓷꓸ ꓙ ꓟꓳ ꓙ ꓩꓴ ꓡ ꓥꓳ꓿ ꓠꓲꓹ ꓠꓹ ꓟ ꓮ ꓐꓽ ꓮ ꓟ ꓐꓴ ꓧꓪ ꓧꓪ ꓮꓽ ꓘꓶꓸ ꓢꓯꓸ ꓖꓶ ꓚꓳ ꓬꓲꓹ ꓖꓶ ꓠꓲꓹ ꓫꓵˍ ꓟ ꓕꓲ ꓫꓵꓽ ꓟꓽ ꓠꓬ ꓚꓲ ꓛꓬ ꓤ ꓠꓴ ꓐꓴ ꓔꓯ ꓟꓸ ꓖꓶ ꓑꓱꓺ ꓖꓶ ꓚꓱꓹ ꓗꓪ ꓬꓲ ꓙꓱꓹ ꓥ ꓥ ꓡꓰ ꓟꓸ ꓖꓶ ꓠꓹ ꓟ ꓬꓲꓼ ꓠꓬꓲꓸ ꓖꓶ ꓠꓲꓹ ꓫꓵˍ ꓟ ꓠꓬ ꓕꓲ ꓤ ꓠꓴ ꓤ ꓐꓴ ꓔꓯ ꓮꓽ ꓠꓱ ꓕꓯ ꓣꓳ ꓜꓶꓻ ꓦꓬꓼ ꓠꓬꓲ ꓗꓪ ꓟ ꓕꓲ ꓡꓬ ꓢꓪꓸ ꓔ ꓢꓲ ꓕꓽ ꓐꓯ ꓟ꓿ ꓠꓬꓲ ꓤ ꓠꓴ ꓤ ꓢꓷꓸ ꓠꓲꓹ ꓢꓳ ꓔꓬ ꓕꓯ ꓥꓪꓽ ꓔ ꓗꓪ ꓐꓰ ꓪꓴꓸ ꓔꓴ ꓢꓲ ꓧꓪꓽ ꓒꓴ ꓫꓵ ꓥꓳ ꓢꓳ ꓣꓳ ꓠꓹ ꓟ ꓢꓷꓸ ꓢꓴ ꓔꓬ ꓗꓪ ꓢꓳ ꓙꓰ ꓝꓲ ꓠꓹ ꓔ ꓡꓳ꓿ ꓟꓽ ꓥ ꓕꓯ ꓠꓽ ꓣꓳ ꓪꓸ ꓙꓵ ꓟꓴ ꓢꓴ ꓤ ꓠꓴ ꓤ ꓐꓴ ꓠꓬ ꓞꓲ ꓔ ꓛꓲ ꓡꓰˍ ꓟꓲ ABCD ꓵ ꓗꓴꓸ ꓠꓹ ꓟ ꓡꓰ ꓠꓽ ꓟꓽ ꓥ꓿ ꓕꓱ ꓡꓱ ꓫꓵꓽ ꓤ ꓠꓴ ꓠꓬ ꓮ ꓡꓲ ꓐꓰ ꓢꓲ ꓔ ꓧꓪ ꓓꓽ ꓢꓰ꓿ ꓕꓱ ꓟ ꓔꓯ ꓣꓳ ꓡꓲ ꓢꓴ ꓟꓬꓽ ꓠꓬꓲ ꓪꓸ ꓙꓵ ꓪꓽ ꓟꓴ ꓢꓴ ꓠꓬ ꓢꓲ ꓔ ꓧꓪ ꓟꓽ ꓠꓬꓲˍ ꓡꓳ ꓐꓰ ꓐꓰ ꓔꓬ ꓟ ꓠꓬ ꓕꓱ ꓟ ꓔꓯ ꓢꓷꓸ ꓠ ꓗꓹ ꓡꓳ꓿ ꓤ ꓠꓴ ꓤ ꓐꓴ ꓞꓲ ꓔ ꓟꓽ ꓧꓪ ꓟ ꓠꓬ ꓬꓲ ꓝꓴꓲ ꓡꓰ ꓟꓽ ꓥ꓿ ꓣꓳ ꓮ ꓐꓽ ꓟ ꓝꓴꓲ ꓥ ꓟꓲ ꓥ ꓡꓳ꓿ ꓬꓲ ꓬꓲ ꓔ ꓣꓳˍ ꓕꓯ ꓡꓰ ꓬꓲ ꓔꓯ ꓢꓷꓸ ꓠꓲꓹ ꓙꓲ ꓙꓲ ꓢꓳ ꓝꓲ ꓠꓽ ꓔ ꓡꓳ꓿ ꓔꓲ ꓢꓲꓽ ꓢꓲˍ ꓡꓰ ꓢꓳ ꓝꓲ ꓠꓽ ꓔ ꓡꓳ꓿ ꓖꓳ ꓡꓱ ꓠꓬꓲ ꓪꓸ ꓙꓵ ꓟꓴ ꓢꓴ ꓣꓳ ꓤ ꓠꓴ ꓔꓯ ꓢꓷꓸ ꓠꓲꓹ ꓙꓳ ꓒ ꓒꓬꓱꓼ ꓡ ꓝꓲ ꓠꓲꓹ ꓫꓵˍ ꓠꓬ ꓤ ꓠꓴ ꓤ ꓐꓴ ꓔꓯ ꓢꓷꓸ ꓠꓲꓹ ꓢꓪꓸ ꓟ ꓗꓪ ꓬꓲ ꓙꓱ ꓙꓱ ꓙꓳ ꓢꓳ ꓝꓲ ꓡꓯ꓿ ꓖꓳ ꓡꓱ ꓟꓽ ꓥ ꓐꓷˍ ꓠꓬ ꓚꓲ ꓛꓬ ꓤ ꓠꓴ ꓪꓴꓽ ꓡ ꓟꓴ ꓡ ꓟ ꓔꓯ ꓟꓽ ꓠꓲꓹ ꓠꓴ ꓫꓵꓽ ꓥꓳ꓿ ꓤ ꓠꓴ ꓤ ꓐꓴ ꓕꓲ ꓙꓰ ꓙꓰ ꓬꓲ ꓥꓳꓽ ꓡꓰˍ ꓕꓯ ꓕꓽ ꓐꓯ꓿ ꓮ ꓡꓲ ꓟ ꓠꓬ ꓟꓽ ꓔꓱꓹ ꓜꓳꓽˍ ꓟ ꓔꓯ ꓧꓶꓸ ꓕꓯ ꓐꓯ ꓟꓴ ꓖꓶ ꓠ ꓗꓹ ꓡꓳ꓿ ꓟꓽ ꓥ ꓠꓬ ꓮꓸ ꓔꓲꓸ ꓤ ꓬꓲ ꓛꓰ ꓡꓰˍ ꓟ ꓔꓯ ꓓꓶꓽ ꓠꓲ ꓔꓲꓸ ꓠꓲ ꓬꓰˍ ꓐꓷˍ ꓠꓬ ꓮ ꓡꓲ ꓠꓬꓲ ꓤ ꓠꓴ ꓤ ꓐꓴ ꓐꓱ ꓶ ꓙꓲ ꓖꓴ ꓙꓳ ꓢꓰ꓿ ꓮ ꓐꓽ ꓟ ꓣꓱꓽ ꓢꓴ ꓐꓴ ꓢꓴ ꓟꓴꓽ ꓗꓪ ꓔꓬ ꓟ ꓤ ꓠꓴ ꓤ ꓐꓴ ꓠꓬ ꓮ ꓡꓲ ꓕꓯ ꓡꓰ ꓢꓷꓸ ꓠꓲꓹ ꓔꓯ ꓮ ꓡꓲ ꓐꓰ ꓢꓯꓼ ꓕꓴ ꓝꓲˍ ꓟ ꓮ ꓡꓲ ꓕꓯ ꓡꓰ ꓢꓷꓸ ꓠꓲꓹ ꓔꓯ ꓪꓴꓸ ꓔꓴ ꓝꓲˍ ꓟ ꓔꓯ ꓧꓪ ꓢꓷꓸ ꓠ ꓗꓹ ꓡꓳ꓿ ꓮ ꓟꓶ ꓠꓬ ꓐꓬꓱꓽ ꓢꓯꓼ ꓩꓲ-ꓢꓲ-ꓐꓴ ꓗꓪ ꓐꓰˍ ꓟꓲ ꓧꓪ ꓢꓲ ꓠꓬꓲ ꓢꓳ ꓠꓬꓲ ꓠ ꓗꓹ ꓡꓳ꓿ ꓟꓽ ꓥ ꓕꓯ ꓠꓽ ꓣꓳ ꓤ ꓠꓴ ꓐꓴ ꓠꓬ ꓢꓷꓸ ꓠꓲꓹ ꓔꓯ ꓟꓳꓸ ꓗꓸ ꓠꓯꓸ ꓢꓲ ꓗꓪ ꓞꓰꓻ ꓡꓲ ꓡ ꓥꓳ꓿ ꓠ ꓡꓳ ꓘꓳ ꓣꓴ ꓙꓽ ꓢꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿